ꓮꓽ ꓚꓵ ꓢꓲ ꓧꓪ ꓧꓪ ꓠꓬꓲꓸ ꓠꓬꓲ ꓫꓬꓼ ꓕꓳ ꓵ ꓠꓹ ꓟ ꓝꓲ ꓠꓬ ꓟ-ꓕꓲ ꓕꓳ ꓶ 10 ꓕꓱ 1 ꓝꓲꓸ ꓗꓪ ꓐꓰ 7 ꓝꓲꓸ ꓗꓪ ꓛꓲ꓿ ꓬꓰ-ꓢꓴ ꓠꓬ ꓬꓲ ꓛꓳꓽ ꓒꓯꓹ 12 ꓣꓳ ꓔꓯ ꓘꓴ ꓔꓯꓹ ꓡ ꓢꓲ ꓟꓽ ꓫꓵ ꓠꓲꓽ ꓗꓽ ꓓꓳ ꓗꓷ ꓠꓹ ꓟ ꓐꓰ ꓠꓻ ꓫꓵꓽ ꓠꓻ ꓙꓵꓽ ꓮꓽ ꓙꓵ ꓫꓬꓹ ꓓꓻ ꓡꓰ ꓠꓹ ꓟ ꓙꓵꓽ ꓪꓽ ꓖꓶˍ ꓡꓳ꓿ ꓝꓲ ꓓꓴ ꓐꓴ 12 ꓣꓳ ꓟ ꓟꓲ ꓠꓬ ꓕꓱ ꓡꓱ ꓥꓳ꓿ ꓬꓲ ꓪꓴꓸ ꓕꓲ ꓣꓳ ꓠꓬ ꓒꓲ-ꓕꓱ ꓟꓲ ꓔ ꓟ ꓢꓲ-ꓟꓴ꓾ ꓬꓲ ꓠꓬꓲ ꓤ ꓮꓸ-ꓓꓵ-ꓣꓴ꓾ ꓜꓲ-ꓐꓴ-ꓓꓲ ꓬꓲ ꓮꓸ ꓐꓲ ꓬ-ꓗꓴ ꓐꓰ ꓬꓲ ꓠꓬꓲ ꓤ ꓬꓳ-ꓦ꓾ ꓒꓲ-ꓡꓲ ꓐꓰ ꓒ-ꓕꓳ-ꓡꓲ-ꓟꓲ꓾ ꓕꓳ-ꓟ ꓐꓰ ꓝꓲꓸ ꓫ ꓢꓴ ꓟ-ꓕꓲ꓾ ꓮ-ꓡꓱ-ꓒꓲ ꓬꓲ ꓮꓸ ꓐꓲ ꓬ-ꓗꓴ ꓐꓰ ꓕ-ꓓꓲ-ꓪꓴ꓾ ꓠꓲꓹ ꓡꓱ ꓢꓴ ꓢꓲ-ꓟꓴ ꓐꓰ ꓬꓰ-ꓢꓴ ꓔꓯ ꓪꓴꓽ ꓤ ꓢꓴ ꓘꓹ-ꓡꓲ-ꓳ ꓬꓴ-ꓓ ꓥ ꓡꓳ꓿ ꓬꓰ-ꓢꓴ ꓠꓬ ꓕꓱ 12 ꓣꓳ ꓔꓯ ꓝꓲ ꓩꓴ ꓗꓷ ꓢꓲ ꓬꓲ ꓪꓽ ꓔꓯ ꓕꓱ ꓡꓱ ꓕꓴ ꓪꓽ ꓖꓶˍ ꓡꓳ꓿ ꓐꓶꓽ ꓞꓳ ꓔꓬ ꓗꓪ ꓕꓽ ꓙꓰ꓾ ꓢ-ꓟ-ꓡꓲ ꓡ ꓞꓳ ꓡꓳ ꓒꓱ ꓗꓪ ꓟꓲ ꓕꓽ ꓓꓳ ꓡꓰ꓿ ꓖꓳ ꓡꓱ ꓥ ꓟꓲ ꓬꓲ-ꓢꓷ-ꓡꓰ ꓕꓲ ꓦꓲ ꓗꓪ ꓒꓲꓼ ꓬꓰ ꓟ ꓮ ꓣꓳ ꓔꓬ ꓗꓪ ꓙꓰ꓿ ꓕꓱ ꓡꓱ ꓙꓰ ꓕꓱ ꓡꓱ ꓟꓸ ꓟꓲ ꓚ ꓢꓲ ꓟꓴꓽ ꓗꓪ ꓗꓴꓷꓼ ꓠꓶꓽ ꓡꓺꓳ ꓐꓰ ꓖꓶ꓿ ꓮ ꓟꓶ ꓣꓳ ꓗ ꓟ ꓠꓬ ꓪꓴ-ꓢ ꓓꓳ ꓫꓱꓹ ꓓꓳ ꓗꓪ ꓐꓰ ꓥ ꓡꓳ꓿